ꓧꓪ ꓧꓪ ꓟꓲ-ꓡꓲ-ꓫꓬ ꓗꓪ ꓔꓯ ꓟ ꓣꓳ ꓡꓲ ꓢꓴ ꓐꓴ ꓧꓪ ꓧꓪ ꓥꓪ ꓣꓳ ꓡꓲ ꓢꓴ ꓫꓵꓽ ꓐꓴ ꓔꓯ ꓢꓲ ꓡꓲ ꓝꓲ ꓓꓴ ꓐꓰ ꓢꓯꓼ ꓖꓶ ꓓꓴ ꓕꓱ ꓠꓲꓹ ꓫꓵˍ ꓡꓳ꓿ ꓠꓸ ꓐ ꓕꓲ ꓟꓲ ꓟꓲ ꓗꓷ ꓫꓵ ꓣꓳ ꓗꓪ ꓐꓰ ꓣꓳ ꓔꓯ ꓕꓳ ꓕꓲ ꓛꓬ ꓕꓳ ꓐꓴ ꓡ ꓓꓴ ꓟ ꓮꓽ ꓙꓵ ꓢꓲ ꓢꓷꓸ ꓓ ꓥꓳ ꓟ ꓥ꓿ ꓕꓲ ꓟ ꓔꓯ ꓚꓱꓹ ꓗꓳ ꓡꓳ ꓚꓱꓹ ꓚꓱꓹ ꓢꓲ ꓥꓪ ꓚꓲ ꓛꓬ ꓗꓪ ꓐꓰ ꓥꓪ ꓚꓲ ꓛꓬ ꓟꓲ ꓗꓪ ꓐꓰ ꓕꓱ ꓠꓲꓹ ꓫꓵˍ ꓡꓳ꓿ ꓠꓸ ꓐ ꓕꓲ ꓕꓳ ꓕꓲ ꓟ ꓕꓳ ꓡ ꓟ ꓠꓬ ꓟꓲ ꓟꓲ ꓮ ꓡꓲ ꓗꓹ ꓞꓳ ꓕꓳ ꓡ ꓥ ꓐꓯ ꓔ ꓣꓳ ꓡꓲ ꓢꓴ ꓣꓳ ꓗꓪ ꓬꓰ ꓟ ꓞꓳ ꓪꓴꓽ ꓔꓲ ꓙꓳ ꓟ ꓑꓬ ꓔ ꓟꓳ ꓟ ꓙꓳ ꓟ ꓐꓴ ꓓꓴ ꓥ ꓡꓳ꓿ ꓠꓸ ꓐ ꓕꓲ ꓥ ꓔꓯ ꓟ ꓐꓯ ꓠꓲꓹ ꓫꓵˍ ꓥ꓿ ꓟꓲ ꓟꓲ ꓣꓳ ꓡꓲ ꓢꓴ ꓞꓳ ꓪꓴꓽ ꓐ ꓡꓰ ꓠꓬ ꓡꓲ ꓢꓴ ꓣꓳ ꓗꓪ ꓟꓲ ꓠꓬ ꓢꓴ ꓔꓶ ꓑꓬ ꓔ ꓟꓳ ꓔꓶ ꓟ ꓙꓳ꓿ ꓠꓸ ꓐ ꓕꓲ ꓣꓳ ꓡꓲ ꓢꓴ ꓣꓳ ꓒ ꓡꓰ ꓒ ꓟꓲ ꓟꓲ ꓪꓽ ꓘꓴ ꓬꓲ ꓢ ꓟ ꓑꓳꓸ ꓓꓴ ꓩꓴ ꓫꓵꓽ ꓥꓳ ꓟ ꓥ꓿ ꓪꓽ ꓘꓴ ꓬꓲ ꓢ ꓟ ꓑꓳꓸ ꓢꓴ ꓟꓲ ꓟꓲ MLCC, MMC, MCF ꓢ ꓟ ꓑꓳꓸ ꓓꓴ ꓩꓴ ꓫꓵꓽ ꓥꓳ꓿ ꓖꓳ ꓡꓱ ꓐꓯ ꓥ ꓟꓲ ꓣꓳ ꓡꓲ ꓢꓴ ꓗꓪ ꓟꓲ ꓬꓲ ꓔꓬ ꓢꓴ ꓔꓲ ꓙꓳ ꓟ ꓑꓶꓸ ꓑꓶꓸ ꓟꓲ ꓟꓽ ꓬꓰ ꓟ ꓥ꓿ ꓣꓳ ꓔꓯ ꓢꓲ ꓗꓹ ꓛꓲ ꓕꓳ ꓟ ꓓꓴ ꓟ ꓔꓯ ꓬꓲ ꓓꓰ ꓚꓳ ꓚ ꓟꓽ ꓬꓰ ꓟ ꓐꓴ ꓓꓴ ꓟꓲ ꓟꓲ ꓬꓲ ꓪꓽ ꓡꓰ ꓕꓳ ꓕꓲ ꓟ ꓕꓲ ꓕꓳ ꓡꓳ ꓫꓵꓽ ꓥꓳ꓿ ꓬꓲ ꓪꓽ ꓡꓰ ꓣꓳ ꓔꓯ ꓢꓰ ꓘꓳ ꓡꓳ ꓫꓵꓽ ꓥꓳ ꓐꓯ ꓔ꓿ ꓠꓸ ꓐ ꓕꓲ ꓥ ꓕꓲ ꓡꓰ ꓐꓯ ꓠꓲꓹ ꓫꓵˍ ꓥ꓿ ꓠꓴ ꓟ ꓕꓲ ꓟ ꓟꓲ ꓟꓲ ꓣꓳ ꓡꓲ ꓢꓴ ꓐꓴ ꓧꓪ ꓛꓲ ꓡꓯ ꓢꓴ ꓫꓵꓽ ꓡꓰ ꓣꓳ ꓔꓯ ꓠꓬꓲ ꓜꓲ ꓡꓳ꓿ ꓟꓲ ꓣꓳ ꓓꓰ ꓙꓳ ꓟ ꓟꓽ ꓪꓽ ꓡꓯꓽ ꓘꓳ ꓟꓽ ꓪꓽ ꓡꓯꓽ ꓘꓳ ꓙꓳ ꓙꓳ ꓬꓰ ꓟ ꓢꓴ ꓫꓵꓽ ꓡꓰ ꓣꓳ ꓔꓯ ꓕꓲ ꓟ ꓔꓯ ꓮꓽ ꓔꓳꓸ ꓛꓸ ꓢꓲ ꓟꓲ ꓟꓲ ꓣꓳ ꓡꓲ ꓢꓴ ꓔꓯ ꓘꓴꓻ ꓠ ꓬꓲ ꓡꓳ꓿ ꓧꓪ ꓛꓲ ꓡꓯ ꓢꓴ ꓫꓵꓽ ꓣꓳ ꓫꓵꓽ ꓟꓽ ꓛꓱ ꓡ ꓟꓽ ꓥ꓿ ꓠꓴ ꓢꓲꓽ ꓟ ꓡꓲ ꓢꓴ ꓢꓲꓽ ꓥ ꓔ ꓡꓲ ꓢꓴ ꓔꓯ ꓛꓬ ꓐ ꓠ ꓔ ꓥ꓿ ꓢꓴ ꓢꓲꓽ ꓠꓬ ꓣꓳ ꓢꓲꓽ ꓟꓽ ꓛꓱ ꓡ꓿ ꓙꓲ ꓒꓳꓹ ꓢꓲꓽ ꓠꓬ ꓡꓲ ꓢꓴ ꓢꓲꓽ ꓟꓽ ꓛꓱ ꓡ ꓐꓰ ꓓꓴ ꓥꓪ ꓕꓲ ꓐꓯ ꓠꓲꓹ ꓫꓵˍ ꓟꓽ ꓐꓴ ꓓꓴ ꓠꓴ ꓡꓲ ꓢꓴ ꓔꓯ ꓠꓴ ꓪꓽ ꓕꓽ ꓠꓬ ꓡꓲ ꓢꓴ ꓐꓯ ꓓꓴ ꓟ ꓗꓪ ꓡꓲ ꓢꓴ ꓦꓲ ꓐꓯ ꓓꓴ ꓟ ꓗꓪ ꓠꓴ ꓖꓲ ꓠꓽ ꓔ ꓥ꓿ ꓥꓪ ꓕꓲ ꓡꓳ ꓡꓳ ꓕꓲ ꓢꓯꓼ ꓖꓶ ꓥꓳ ꓣꓳ ꓡꓲ ꓢꓴ ꓐꓴ ꓔꓯ ꓮ ꓟꓶ ꓕꓲ ꓟ ꓟꓲ ꓟꓲ ꓪꓽ ꓕꓳ ꓕꓳ ꓠꓹ ꓥ ꓡꓳ ꓖꓳ ꓪ ꓛꓳ ꓠꓬꓲ ꓠꓹ ꓟ ꓠꓲꓽ ꓔꓯ ꓟ ꓔꓯ ꓵ ꓠꓴ ꓥ ꓡꓳ ꓖꓳ ꓪ ꓠꓹ ꓟ ꓠꓲꓽ ꓔꓯ ꓟ ꓗꓪ ꓮ ꓡꓲ ꓐꓳ ꓦ ꓙꓲ ꓒꓳꓹ ꓪꓴꓽ ꓑꓳ ꓗꓳ ꓟꓴ ꓠꓲ ꓓꓰ ꓐꓳ ꓦ ꓙꓲ ꓒꓳꓹ ꓪꓴꓽ ꓑꓳ ꓙꓲ ꓒꓳꓹ ꓪꓴꓽ ꓑꓳ ꓐꓯ ꓠꓽ ꓟꓲ ꓟꓲ ꓡꓲ ꓢꓴ ꓐꓯ꓾ ꓙꓲ ꓒꓳꓹ ꓐꓯ ꓗꓪ ꓡꓲ ꓢꓴ ꓐꓯ ꓓꓴꓽ ꓙꓽ ꓠꓬꓲ ꓪꓴꓸ ꓠꓶ ꓟ ꓪꓴꓸ ꓠꓶ ꓟ ꓢꓲ ꓠꓬꓲ ꓣꓳ ꓡꓲ ꓢꓴ ꓐꓴ ꓧꓪ ꓛꓲ ꓡꓯ꓿ ꓬꓲ ꓪꓽ ꓡꓳ ꓖꓳ ꓗꓪ ꓛꓳ ꓠꓬꓲ ꓮ ꓡꓲ ꓐꓳ ꓦ ꓠꓹ ꓪ ꓕꓲ ꓝꓮꓲ ꓟ ꓓꓰ ꓗꓷ ꓛꓲ ꓣꓴ ꓗꓳ-ꓟꓲ-ꓠꓲ-ꓔꓲ ꓐꓳ ꓦ ꓠꓹ ꓟ ꓓꓰ ꓝꓮꓲ ꓟ ꓛꓳ ꓠꓯ ꓙꓲ ꓒꓳꓹ ꓪꓴꓽ ꓑꓳ ꓗꓳ-ꓟꓲ-ꓠꓲ-ꓔꓲ ꓐꓳ ꓦ ꓡꓰ ꓐꓯ ꓣꓳ ꓫꓵꓽ ꓪꓴ ꓕꓯ ꓟ ꓔꓯ ꓣꓳ ꓗꓷ ꓛꓲ ꓑꓲ ꓠꓯ ꓗꓪ ꓥ ꓟꓬ ꓟꓬ ꓗꓪ ꓛꓲ ꓥꓪ ꓠꓴ ꓚꓲ ꓛꓬ ꓥ ꓟꓲ ꓔꓳꓹ ꓜꓳꓽ ꓠꓬꓲ ꓫꓵꓽ ꓥꓪ ꓪ꓿ ꓗꓷ ꓛꓲ ꓑꓲ ꓠꓯ ꓠꓯꓸ ꓬꓰ ꓕꓽ ꓬꓲ ꓪꓽ ꓡ ꓡꓰ ꓬꓰ ꓙꓲ ꓒꓳꓹ ꓪꓴꓽ ꓑꓳ ꓗꓷ ꓡꓳ ꓫꓵꓽ ꓖꓳ ꓟ ꓔꓯ ꓣꓳ ꓔꓯ ꓬꓲ ꓔ ꓣꓳ ꓗꓷ ꓛꓲ ꓐꓯ ꓓꓳ ꓟ ꓠꓬ ꓛꓳ ꓫꓵꓽ ꓠꓲꓹ ꓐ ꓥꓪ ꓫꓵꓽ ꓠꓬ ꓡꓳ ꓪ ꓗꓹ ꓗꓴꓷ ꓡꓳ ꓫꓵꓽ ꓪꓴꓽ ꓑꓳ ꓪꓴꓽ ꓑꓳ ꓓꓰ ꓥ ꓣꓳ ꓠꓽ ꓪꓴꓽ ꓑꓳ ꓢꓴ ꓫꓵꓽ ꓢꓲ ꓥ ꓙꓲ ꓒꓳꓹ ꓪꓴꓽ ꓑꓳ ꓠꓲ ꓟ ꓥ꓿ ꓟꓲ ꓪꓽ ꓡꓳ ꓖꓳ ꓗꓪ ꓛꓳ ꓠꓬꓲ ꓙꓲ ꓒ ꓪꓴꓽ ꓑ ꓐꓴ ꓦ ꓮ ꓐ ꓟ ꓐꓴ ꓠꓴ ꓧꓪ ꓫꓵꓽ ꓥꓪ ꓧꓪ ꓫꓵꓽ ꓢꓴ ꓞꓳ ꓫꓵꓽ ꓡꓰ ꓣꓱꓽ ꓔꓯ ꓠꓬꓲ ꓜꓲ ꓠꓬꓲꓳ꓿ ꓥꓪ ꓕꓱ ꓐꓯ ꓠꓲꓹ ꓫꓵˍ ꓥꓳ꓿ ꓮ ꓟꓶ ꓕꓲ ꓘꓶꓽ ꓡꓲ ꓢꓴ ꓫꓵꓽ ꓐꓴ ꓟꓲ ꓟꓶ ꓡꓲ ꓫꓸ ꓗꓪ ꓣꓳ ꓡꓲ ꓢꓴ ꓐꓴ ꓡꓲ ꓔꓴ ꓔꓯ ꓢ ꓠꓬꓲꓳ꓿ ꓬꓲ ꓪꓽ ꓔꓯ ꓠꓽ ꓪꓴꓸ ꓠꓬꓲ ꓟꓽ ꓠꓬꓲˍ ꓟ ꓬꓲ ꓪꓽ ꓔꓯ ꓠꓽ ꓣꓳ ꓙꓳ ꓡ ꓕꓯ ꓟ 20 ꓘꓳꓼ ꓙꓳ꓿ 20 ꓘꓳꓼ ꓪꓴꓸ ꓘꓳꓼ ꓟ ꓗꓪ ꓮ ꓡꓲ ꓠꓽ ꓥ ꓛꓬ ꓖꓰ ꓢꓴ ꓮꓽ ꓘꓶꓸ ꓖꓰꓳ꓾ ꓢ ꓗꓴꓷꓼ ꓓꓳ ꓢꓴ ꓮꓽ ꓘꓶꓸ ꓖꓰꓳ꓿ ꓮ ꓡꓲ ꓖꓳ ꓟ ꓡꓰ ꓟꓽ ꓞꓲ ꓮ ꓟꓶ ꓔꓯ ꓗꓪ ꓟꓶ ꓡꓲ ꓫꓸ ꓠꓬꓲ ꓢꓴ ꓥ ꓟꓲ ꓬꓲ ꓪꓽ ꓞꓳ ꓫꓵꓽ ꓠꓽ ꓬꓲ ꓪꓽ ꓔꓯ ꓣꓳ ꓪꓴꓸ ꓠꓬꓲ ꓠꓬꓲ ꓡꓰ ꓒꓴ ꓦ ꓪꓴꓸ ꓛꓲ ꓡ ꓕꓽ ꓠꓬꓲ ꓟꓶ ꓟꓽ ꓥ ꓕꓽ ꓗꓷ ꓪꓯꓼ ꓖꓴ ꓥ꓿ ꓠꓬꓲ ꓢꓶꓽ ꓕꓽ ꓠ ꓣꓳ ꓡꓲ ꓢꓴ ꓐꓴ ꓟꓲ ꓟꓲ ꓣꓳ ꓔꓯ ꓖꓶ ꓦꓲ ꓙꓳ ꓡꓳ꓿ ꓣꓳ ꓦꓲ ꓕꓲ ꓟ ꓪ ꓣꓳ ꓟꓲ ꓬꓰ ꓠ ꓔ ꓥ꓿ ꓥ ꓡꓲ ꓢꓴ ꓐꓴ ꓔꓯ ꓡꓳ ꓡꓳ ꓔꓲ ꓢꓯꓼ ꓖꓶ ꓮ ꓟꓶ ꓬꓲ ꓪꓽ ꓡꓰ ꓗꓸ ꓢꓲ ꓕꓳ ꓕꓲ ꓟ ꓕꓳ ꓑꓬꓽ ꓔ ꓠꓽ ꓐ ꓕꓲ ꓗꓷ ꓫꓵꓽ ꓣꓳ ꓕꓳ ꓕꓳ ꓑꓬꓽ ꓔ ꓟ ꓠꓽ ꓐ ꓕꓲ ꓟ ꓠꓬ ꓣꓳ ꓡꓲ ꓢꓴ ꓔꓯ ꓔꓱꓹ ꓘꓳ ꓡꓱ ꓫꓵꓽ ꓥ꓿ ꓠꓽ ꓐ ꓕꓲ ꓥꓪ ꓔꓯ ꓐꓯ ꓥꓳ꓿ ꓠꓴ ꓘꓶꓻ ꓕꓲ ꓘꓶꓻ ꓟꓲ ꓟꓲ ꓬꓲ ꓪꓽ ꓮ ꓡꓲ ꓬꓰ ꓗꓬ ꓢꓲ ꓣꓳ ꓗꓪ ꓒꓴ ꓓꓴ ꓡ ꓓꓴ ꓚꓱꓹ ꓟꓽ ꓙꓳ ꓣꓳ꓿ ꓒꓴ ꓓꓴ ꓡ ꓪ ꓙꓲ ꓟ ꓠꓽ ꓣꓳ ꓡꓲ ꓢꓴ ꓠꓬꓲ ꓔꓳ ꓙ ꓠꓬꓲ ꓫꓵꓽ ꓮ ꓐ ꓟ ꓐꓴ ꓪꓴꓸ ꓠꓶ ꓟ ꓔꓶ ꓐꓱ ꓫꓵꓽ ꓣꓳ ꓡꓲ ꓢꓴ ꓐꓴ ꓟꓽ ꓡꓲ ꓫꓸ ꓪꓴ ꓠꓬꓹ ꓟ ꓡꓲ ꓢꓴ ꓐꓴ ꓞꓳ ꓪꓴꓽ ꓪꓴꓸ ꓠꓶ ꓟ ꓔꓶ ꓗꓬ ꓢꓲ ꓣꓳ ꓗꓪ ꓒꓴ ꓓꓴ ꓠꓹ ꓟ ꓒꓴ ꓟꓽ ꓙꓳ ꓟ ꓐꓴ ꓓꓴ ꓟꓲ ꓟꓲ ꓪꓽ ꓕꓳ ꓕꓲ ꓟ ꓕꓳ ꓑꓬꓽ ꓓꓴ ꓫꓵꓽ ꓥ꓿ ꓗꓬ ꓢꓲ ꓣꓳ ꓗꓪ ꓔꓳ ꓙ ꓠꓬ ꓟꓲ ꓟꓲ ꓟꓽ ꓥ꓿ ꓗꓬ ꓢꓲ ꓗꓸ ꓫꓬꓼ ꓢꓴ ꓞꓳ ꓙ ꓟꓽ ꓠꓬꓹ ꓣꓳ꓿ ꓬꓲ ꓪꓽ ꓙꓲ ꓒꓳ ꓟꓬꓱ ꓠꓲꓽ ꓢꓴ ꓔꓯ ꓟ ꓙꓲ ꓒꓳ ꓔꓯ ꓟ ꓠꓽ ꓦ ꓪꓴꓸ ꓔꓯ ꓦ ꓗꓪ ꓬꓲ ꓞꓲ ꓣꓳ ꓗꓹ ꓔꓯ ꓡꓳ ꓫꓵꓽ ꓥ꓿ ꓣꓳ ꓡꓲ ꓢꓴ ꓟ ꓦ ꓪꓴꓸ ꓔꓯ ꓦ ꓦ ꓣꓳ ꓡ ꓟꓽ ꓡꓲ ꓫꓬ ꓪ ꓟ ꓣꓳ ꓡꓲ ꓢꓴ ꓟ ꓠꓽ ꓣꓳ ꓗꓷ ꓛꓲ ꓟꓬꓱ ꓠꓲꓽ ꓢꓴ ꓐꓯ ꓔ ꓡꓲ ꓢꓴ ꓟ ꓔꓳ ꓥꓳ ꓡꓳ ꓬꓯꓼ ꓬꓯꓼ꓿ ꓠꓽ ꓐ ꓕꓲ ꓗꓪ ꓠꓬꓲ ꓫꓵꓽ ꓥꓳ꓿ ꓣꓳ ꓠꓽ ꓐ ꓕꓲ ꓗꓪ ꓠꓬꓲ ꓐꓯ ꓣꓳ ꓔꓯ ꓠꓬ ꓡꓲ ꓢꓴ ꓣꓳ ꓙꓳ ꓡ ꓟ ꓐꓴ ꓓꓴ ꓮ ꓡꓲ ꓗꓹ ꓢꓳ ꓙ ꓟ ꓟꓲ ꓙꓳ ꓣꓳ ꓔꓯ ꓪꓴꓽ ꓟꓶ ꓟꓽ ꓘꓶ ꓙꓳ ꓣꓳ ꓔꓯ ꓒꓴ ꓟꓽ ꓘꓶ ꓓꓴ ꓡ ꓔ ꓬꓲ ꓪꓽ ꓠꓬꓲ ꓢꓶꓽ ꓠꓳ ꓔꓯ ꓗꓹ ꓬꓲ ꓪꓽ ꓙ ꓒꓴ ꓟꓽ ꓓꓴ ꓡ ꓠꓬꓲ ꓢꓶꓽ ꓠꓳ ꓔꓯ ꓟꓶ ꓕꓯ ꓠꓽ ꓟꓶ ꓕꓯ ꓠꓬꓲ ꓗꓪ ꓣꓳ ꓓꓴ ꓙ ꓠꓬꓲ ꓡꓯ ꓮ ꓠꓲꓹ ꓫꓵ ꓠꓬꓲ ꓣꓳ ꓡꓲ ꓢꓴ ꓣꓳ ꓟꓽ ꓙꓳ ꓕꓽ ꓣꓳ ꓔꓯ ꓠꓬꓲ ꓗꓪ ꓛꓲ ꓫꓸ ꓟꓴ ꓦ ꓣꓳ ꓠꓬꓲ ꓗꓪ ꓛꓲ ꓠꓬꓲ ꓜꓲ ꓦ ꓗꓷ ꓛꓲ ꓪ ꓖꓰ ꓠꓯ ꓡꓳ ꓟꓬꓱꓽ ꓥꓳ ꓠꓯ ꓕꓱ ꓡ ꓢꓲ ꓙꓲ ꓒꓳ ꓥꓳ ꓣꓳ ꓟꓽ ꓕꓱ ꓡ ꓡꓳ ꓟꓬꓱꓽ ꓥꓳ ꓟ ꓠꓽ ꓣꓳ ꓠꓬꓲ ꓟꓽ ꓕꓱ ꓕꓯ ꓟꓽ ꓕꓱ ꓡ ꓟ ꓙꓲ ꓒꓳ ꓥꓳ ꓣꓳ ꓕꓱ ꓖꓰ ꓮꓸ ꓫꓵ ꓥꓳ ꓕꓱ ꓬꓰ ꓠꓲ ꓟꓽ ꓢꓷ ꓔꓯ ꓟ ꓔꓯ ꓠꓴ ꓠꓲꓹ ꓟ ꓗꓪ ꓜꓲ ꓜꓲ ꓤ ꓟꓴ ꓦ ꓟꓽ ꓠꓲꓹ ꓟ ꓗꓪ ꓚꓵ ꓦ ꓮ ꓐ ꓟ ꓐꓴ ꓟꓲ ꓟꓲ ꓠꓬ ꓣꓳ ꓡꓲ ꓢꓴ ꓦꓲ ꓙꓳ ꓡ ꓪ ꓡꓲ ꓢꓴ ꓣꓳ ꓙꓳ ꓡ ꓪ ꓖꓳ ꓟ ꓑꓶꓸ ꓓꓴ ꓥꓪ ꓡꓲ ꓢꓴ ꓐꓴ ꓔꓯ ꓢꓯꓼ ꓖꓶ ꓥꓳ ꓟꓽ ꓡꓲ ꓫꓸ ꓪꓴ ꓠꓬ ꓟ ꓡꓲ ꓢꓴ ꓐꓴ ꓡꓲ ꓢꓴ ꓗꓸ ꓟꓽ ꓙꓳ ꓢꓴ ꓡꓲ ꓢꓴ ꓗꓸ ꓫꓬꓹ ꓡꓯ ꓙꓲ ꓒꓳ ꓗꓸ ꓟꓶ ꓗꓬ ꓢꓲ ꓗꓸ ꓫꓬꓹ ꓡꓳ ꓢꓴ ꓕꓲ ꓜꓴ ꓟ ꓜꓽ ꓟꓴ ꓟ ꓠꓴ ꓚꓲ ꓛꓬ ꓡꓲ ꓢꓴ ꓟꓽ ꓥ ꓐꓯ ꓓꓴ ꓠꓴ ꓔꓱꓹ ꓠꓴ ꓒꓳ ꓑꓬ ꓠꓬꓲ ꓫꓵꓽ ꓥꓳ꓿ ꓮ ꓟ ꓡꓰ ꓐꓰ ꓟꓽ ꓛꓵ ꓐꓯ ꓓꓴ ꓔꓲ ꓐꓰ ꓔꓲ ꓐꓰ ꓟꓲ ꓢꓲ ꓪꓴꓸ ꓡ ꓟꓶ ꓕꓲ ꓘꓶ ꓟꓲ ꓟꓲ ꓗꓬ ꓢꓲ ꓣꓳ ꓗꓪ ꓛꓳ ꓕꓲ ꓑ ꓖꓶ ꓢꓴ ꓥꓪ ꓣꓳ ꓔꓯ ꓠꓲ ꓬꓰ ꓖꓴ ꓡꓯ ꓗꓬ ꓢꓲ ꓗꓪ ꓕ ꓡꓲ ꓢꓴ ꓠꓬꓲ ꓧꓶ ꓬꓲ ꓠꓴ ꓪ ꓐꓯ ꓠꓽ 20 ꓘꓳ ꓡꓳ ꓣꓳ ꓡꓲ ꓢꓴ ꓔꓯ ꓗꓬ ꓢꓲ ꓗꓪ ꓕ ꓠꓬꓲ ꓧꓶ ꓖꓴ ꓡ ꓓꓴꓽ ꓙꓽ ꓠꓬꓲ ꓡꓳ ꓠꓴ ꓟ ꓐꓽ ꓟ ꓐꓴ ꓠꓬꓲ ꓢꓲ ꓬꓰ ꓧꓳꓽ ꓢꓴ ꓠꓽ ꓖꓳ ꓡ ꓠꓯ ꓙꓳ ꓪ ꓦꓬꓼ ꓟꓸ ꓟ ꓠꓽ ꓟꓸ ꓝꓲ ꓡ ꓠꓯ ꓪꓴꓸ ꓡꓯꓹ ꓪꓴꓸ ꓕꓽ ꓟꓬꓱ ꓡꓱꓸ ꓠꓬꓲ ꓐꓱ ꓫꓵ꓾ ꓪꓴꓸ ꓡꓯꓹ ꓪꓴꓸ ꓕꓽ ꓟꓬꓱ ꓡꓱꓸ ꓠꓬꓲ ꓣꓳ ꓡꓲ ꓢꓴ ꓣꓳ ꓔꓱꓹ ꓣꓳ ꓬꓰ ꓔꓲ ꓞꓲ ꓣꓳ ꓫꓵꓽ ꓔꓯ ꓣꓳ ꓛꓵꓽ ꓔꓴ ꓡꓯ꓾ ꓣꓳ ꓫꓵꓽ ꓔꓯ ꓣꓳ ꓟꓲꓽ ꓬꓰ ꓡꓯ꓾ ꓣꓳ ꓫꓵꓽ ꓔꓯ ꓣꓳ ꓠꓲ ꓟꓽ ꓛꓵꓽ ꓔꓴ ꓕꓽ ꓢꓴ ꓫꓵꓽ ꓡꓰ ꓣꓳ ꓔꓯ ꓟꓽ ꓛꓵꓽ ꓔꓴ ꓡ꓾ ꓢꓴ ꓫꓵꓽ ꓡꓰ ꓣꓳ ꓔꓯ ꓟꓽ ꓬꓰ ꓙ ꓡ꓿ ꓖꓳ ꓟ ꓐꓴ ꓓꓴ ꓔꓲ ꓠꓬꓲ ꓘꓳ ꓠꓴ ꓢꓲ ꓘꓳ ꓗ ꓔ ꓡꓳ ꓡ ꓥ ꓟꓲ ꓣꓳ ꓫꓵꓽ ꓐꓴ ꓠꓯ ꓥ ꓛ ꓮꓽ ꓘꓶꓸ ꓟꓽ ꓖꓰ ꓪ ꓬꓰ꓿ ꓢꓴ ꓫꓵꓽ ꓔꓯ ꓐꓯ ꓕꓽ ꓬꓲ ꓪꓽ ꓗꓷ ꓬꓲ ꓐꓯ ꓕꓽ ꓣꓳ ꓠꓽ ꓬꓲ ꓪꓽ ꓔꓲ ꓦ ꓣꓳ ꓖꓬ ꓢꓲ ꓣꓳ ꓔꓯ ꓕꓲ ꓣꓳ ꓪ ꓖꓰ ꓝꓲ ꓡ ꓥ꓿ ꓬꓲ ꓪꓽ ꓣꓳ ꓗꓹ ꓟꓽ ꓞꓲ ꓣꓳ ꓪ ꓢꓲ ꓣꓳ ꓔꓲ ꓣꓳ ꓪ ꓡ ꓥ꓿ ꓳ ꓟ ꓓꓯ ꓢꓲ ꓠꓴ ꓟꓬꓱ ꓡꓯꓸ ꓠꓬ ꓐꓯ ꓠꓬꓲ ꓟꓲ ꓣꓳ ꓡꓲ ꓢꓴ ꓣꓳ ꓣꓳ ꓡꓲ ꓢꓴ ꓦꓲ ꓙꓳ ꓡꓳ ꓗꓹ ꓡꓲ ꓢꓴ ꓦꓲ ꓟ ꓤ ꓐꓴ ꓐꓴ ꓢꓴ ꓗꓹ ꓖꓶ ꓫꓵ ꓟ ꓣꓳ ꓠꓬ ꓣꓳ ꓓꓳ ꓖꓶ ꓫꓵ ꓟ ꓑꓱ-ꓣꓴ-ꓔꓲ-ꓫꓲ ꓡꓯ ꓔ ꓟ ꓧꓶ ꓧꓶ ꓪ ꓠꓴ ꓢꓰ ꓕꓳ ꓢꓲ ꓣꓳ ꓡꓲ ꓢꓴ ꓢꓲ ꓧꓶ ꓧꓶ ꓪꓴꓽ ꓟꓴ ꓡ ꓠ ꓬꓲ ꓡꓶ ꓟꓽ ꓙ ꓟꓶ ꓡꓲ ꓢꓴ ꓫꓵꓽ ꓐꓯ ꓧꓪ ꓛꓲ ꓡꓯ ꓟ ꓟꓽ ꓡꓲ ꓫꓬ ꓪꓴ ꓠꓬ ꓟ ꓡꓲ ꓢꓴ ꓫꓵꓽ ꓐꓯ ꓓꓴꓽ ꓙ ꓟ ꓪꓴꓸ ꓠꓶ ꓪ ꓠꓶ ꓔꓷꓹ ꓡꓰ ꓟ ꓐꓰ ꓥꓪ ꓔꓲ ꓢꓯꓼ ꓖꓶ ꓠꓲꓹ ꓫꓵ꓿ ꓮ ꓟꓶ ꓕꓲ ꓟ ꓟꓲ ꓟꓲ ꓡꓲ ꓢꓴ ꓫꓵꓽ ꓐꓴ ꓟꓲ ꓟꓲ ꓥꓪ ꓮ ꓟꓶ ꓕꓲ ꓟ ꓥꓪ ꓢꓯꓼ ꓠꓲꓹ ꓫꓵ ꓟ ꓥꓪ ꓠꓬ ꓦ ꓡꓱ ꓚꓱꓹ ꓗꓪ ꓟꓲ ꓢꓴ ꓐꓴ ꓟꓸ ꓒ ꓟꓸ ꓟ ꓐꓴ ꓟꓲ ꓟꓲ ꓬꓲ ꓪꓽ ꓡꓰ ꓟꓶ ꓕꓳ ꓕꓳ ꓠꓽ ꓡꓰ ꓙ ꓟꓲ-ꓡꓲ-ꓫꓬ ꓗꓪ ꓔꓬ ꓟ ꓡꓲ ꓢꓴ ꓠꓬ MLCC ꓕꓲ ꓟ ꓔꓯ ꓕꓲ ꓮꓽ ꓔꓲ ꓟ ꓑꓬꓱꓼ ꓡ ꓥ ꓕꓲ ꓡꓰ ꓐꓰ ꓦꓳ ꓓꓽ ꓡ ꓡꓳ ꓪ ꓐꓽ ꓓꓽ ꓬꓰ ꓘꓴꓻ ꓛꓬ ꓓꓽ ꓐꓰ ꓠꓬꓲ ꓐꓽ ꓓꓽ ꓬꓰ ꓗꓪ ꓘꓴꓻ ꓛꓬ ꓡꓳ ꓫꓵꓽ ꓥꓳ ꓔꓯ ꓟ ꓠꓽ ꓟꓲ ꓟꓲ ꓡꓳ ꓟꓲ ꓪꓽ ꓘꓴ ꓠꓬ MLCC ꓗꓪ ꓘꓴ ꓬꓰ ꓢꓴ ꓔꓴ ꓡꓲ ꓢꓴ ꓟꓽ ꓥ꓿ ꓟꓲ ꓟꓲ MCF ꓗꓪ ꓘꓴ ꓬꓰ ꓢꓴ ꓔꓴ ꓡꓲ ꓢꓴ ꓟꓽ ꓥ꓿ ꓡ ꓡꓳ ꓪ ꓡꓳ ꓟꓲ ꓘꓴꓻ ꓛꓬ ꓡ ꓐꓰ ꓥꓪ ꓪꓴꓸ ꓡꓰ ꓐꓯ ꓟ ꓑꓴꓸ ꓓꓴ ꓕꓲ ꓟ ꓔꓯ ꓡꓲ ꓢꓴ ꓪꓴꓸ ꓓꓴ ꓬꓲꓼ ꓢꓴ ꓐꓴ ꓧꓪ ꓛꓲ ꓡꓯ ꓟꓲ ꓬꓲ ꓡꓯ ꓕꓲ ꓟ ꓔꓯ ꓣꓳ ꓟꓲ ꓬꓲ ꓠꓽ ꓔ ꓥ ꓑꓶꓸ ꓑꓶꓸ ꓐꓰ ꓦꓲ ꓠꓽ ꓔ ꓥ ꓐꓰ ꓥꓪ ꓕꓲ ꓡꓰ ꓐꓯ ꓠꓲꓹ ꓫꓵ꓿ ꓪ ꓔ ꓟꓶ ꓬꓲ ꓟꓶ ꓕꓲ ꓘꓶꓽ ꓟ ꓟꓲ ꓟꓲ ꓣꓳ MLCC ꓗꓪ MLCC ꓗꓪ ꓟꓸ ꓒ ꓟꓸ ꓟ ꓐꓴ ꓞꓳ ꓪꓴꓽ ꓞꓳ ꓟ ꓐꓴ ꓘꓳ ꓢꓴ ꓗꓪ ꓟꓲꓽ ꓙꓬ ꓟꓲ ꓡꓳꓸ ꓐꓴ ꓧꓪ ꓛꓲ ꓡꓯ ꓣꓳ ꓦꓲ ꓗꓪ ꓣꓳ ꓬꓲ ꓡꓯ ꓢꓲ ꓦꓲ ꓕꓽ ꓖꓬ ꓡꓰ ꓐꓯ ꓠꓲꓹ ꓫꓵ꓿ ꓢꓲ ꓦꓲ ꓕꓽ ꓖꓬ ꓣꓳ ꓦꓲ ꓗꓪ ꓣꓳ ꓟꓲ ꓬꓲ ꓢꓲ ꓣꓳ ꓫꓵꓽ ꓔꓯ ꓣꓳ ꓪꓴꓽ ꓡ ꓠꓹ ꓣꓳ ꓟꓲ ꓬꓲ ꓡꓯ ꓦ ꓡꓱ ꓚꓱꓹ ꓗꓪ ꓟꓲ ꓬꓲ ꓢꓴ ꓐꓴ ꓥ ꓟꓲ ꓦ ꓡꓱ ꓚꓱꓹ ꓗꓪ ꓣꓳ ꓕꓶꓻ ꓕꓶꓻ ꓬꓲ ꓡꓯ ꓣꓳ ꓘꓴ ꓞꓳ ꓗꓪ ꓢꓴ ꓙꓽ ꓟꓬꓽ ꓡ ꓠꓹ ꓟ ꓠꓬꓲ ꓣꓳ ꓫꓵꓽ ꓗꓪ ꓐꓰ ꓟꓬꓽ ꓡ ꓥ꓾ ꓢꓴ ꓫꓵꓽ ꓗꓪ ꓐꓰ ꓟꓬꓽ ꓡ ꓥ꓿ ꓟ ꓑꓳꓸ ꓓꓴ ꓘꓴ ꓞꓳ ꓗꓪ ꓢꓴ ꓙꓽ ꓟꓬꓽ ꓡ ꓠꓹ ꓟ ꓐꓱ ꓟꓲ ꓦ ꓡꓱ ꓕꓲ ꓒꓳꓹ ꓗꓪ ꓐꓰ ꓟꓲ ꓬꓲ ꓡꓯ꓾ ꓧꓪ ꓕꓲ ꓒꓳꓹ ꓗꓪ ꓐꓰ ꓟꓲ ꓔ ꓬꓲ ꓡꓯ꓿ ꓥꓪ ꓡꓲ ꓢꓴ ꓫꓵꓽ ꓐꓴ ꓔꓯ ꓕꓲ ꓢꓰꓽ ꓖꓶ ꓠꓲꓹ ꓫꓵ꓿ ꓟꓲ ꓟꓲ ꓣꓳ ꓡꓲ ꓢꓴ ꓐꓴ ꓔꓯ ꓘꓴ ꓞꓳ ꓗꓪ ꓣꓳ ꓦ ꓕꓲ ꓒꓳꓹ ꓗꓪ ꓟꓬꓽ ꓡ ꓠꓹ ꓟ ꓠꓬꓲ ꓦ ꓗꓪ ꓐꓰ ꓟꓲ ꓬꓲ ꓠꓹ ꓔ ꓥ꓿ ꓦ ꓗꓪ ꓟꓲ ꓠꓹ ꓮ ꓡꓲ ꓠꓹ ꓔ ꓐꓯ ꓔ ꓪꓴ-ꓢ ꓐꓯ ꓘꓶ ꓔꓱꓹ ꓚꓵ ꓟ ꓐꓯ ꓘꓶ ꓤ ꓘꓶ ꓐꓯ ꓟ ꓢꓲ ꓟꓶ ꓔꓱꓹ ꓚꓵ ꓟ ꓐꓯ ꓘꓶ ꓙꓵꓽ ꓟ ꓐꓯ ꓘꓶ ꓔꓯ ꓟ ꓠꓯꓸ ꓗꓪ ꓟꓶ ꓢꓲ ꓢꓲ ꓡ ꓕꓽ ꓢꓲ ꓔꓯ ꓟ ꓠꓹ ꓦ ꓙꓽ ꓙꓽ ꓦ ꓞꓳ ꓙꓽ ꓟꓬꓽ ꓡ ꓠꓹ ꓔꓯ ꓟ ꓢꓲ ꓥ ꓟꓲ ꓥꓪ ꓕꓲ ꓢꓯꓼ ꓖꓶ ꓠꓲꓹ ꓫꓵ꓿ ꓟ ꓐꓳ ꓓꓴ ꓞꓳ ꓫꓵꓽ ꓗꓪ ꓟꓲꓽ ꓢꓴ ꓠꓬ ꓟ ꓐꓳ ꓓꓴ ꓞꓳ ꓫꓵꓽ ꓗꓪ ꓟꓲꓽ ꓠꓹ ꓟ ꓠꓬ ꓟꓲ ꓟꓲ ꓞꓳ ꓫꓵꓽ ꓜꓴ ꓬꓲꓼ ꓚ ꓙꓳ ꓟ ꓐꓳ ꓓꓴ ꓞꓳ ꓫꓵꓽ ꓟꓲꓽ ꓟ ꓠꓬ ꓕꓲ ꓜꓴ ꓟ ꓔꓯ ꓢꓲ ꓬꓲ ꓞꓲ ꓡꓰ ꓐꓰ ꓥꓪ ꓣꓳ ꓡꓲ ꓢꓴ ꓢꓴ ꓔꓯ ꓕꓲ ꓡꓲ ꓢꓯꓼ ꓖꓶ ꓟꓴ ꓢꓯꓸ ꓥꓳ꓿ ꓗꓸ ꓫꓸ ꓟꓳ ꓪ ꓢꓯꓼ ꓖꓶ ꓟꓴ ꓪ ꓬꓰ ꓟ ꓔꓯ ꓙꓳ ꓐꓯ ꓠꓬ ꓖꓽ ꓖꓶ ꓡꓯ꓿ ꓮꓽ ꓙꓳ ꓢꓴ ꓔꓯ ꓪꓴ-ꓢ ꓥꓳ ꓙꓱ ꓝꓲ꓾ ꓡꓲ ꓢꓴ ꓫꓵꓽ ꓐꓴ ꓔꓯ ꓪꓴ-ꓢ ꓡꓰ ꓥꓳ ꓙꓱ ꓝꓲ꓿ ꓫꓸ ꓟꓳ ꓪ꓿